ꓮꓽ ꓙꓵ ꓢꓴ ꓔꓯ ꓗꓸ ꓛꓲˍ ꓟ ꓬꓰ-ꓢꓴ ꓢꓯꓸ ꓬꓲꓼ ꓡ ꓑꓮꓲ ꓐꓰ ꓧꓪ ꓧꓪ ꓐꓯ ꓩꓴ ꓡ ꓥꓳ꓿ ꓠꓬꓲꓸ ꓠꓬꓲ ꓠꓬ ꓢꓯꓸ ꓬꓲꓼ ꓡ ꓑꓮꓲ ꓥ ꓡꓳ꓿ ꓢꓲ ꓒꓽ ꓬꓰ-ꓢꓴ ꓠꓬ ꓫꓵꓻˍ ꓟ ꓗꓪ ꓐꓰ ꓢꓯꓸ ꓬꓲꓼ ꓡꓳ꓿ ꓮ ꓡꓲ ꓡꓴ ꓬ꓿ ꓟꓲ ꓠꓯ ꓗꓪ ꓡꓱꓽ ꓜꓴ ꓮꓽ ꓟꓬꓹ ꓙꓳˍ ꓡꓳ꓿ ꓡꓱꓽ ꓜꓴ ꓖꓳ ꓟ ꓠꓯꓸꓼ ꓗꓪ ꓠꓬ ꓛꓵꓽ ꓠꓯꓹ ꓟ ꓛꓲꓽ ꓡꓰ ꓟ ꓞꓳ ꓧꓪꓽ ꓐꓰ ꓪꓴꓽ ꓔꓳ ꓙꓳˍ ꓡꓳ꓿ ꓖꓳ ꓡꓱ ꓟꓲ ꓠꓯ ꓗꓪ ꓡꓱꓽ ꓜꓴ ꓠꓯꓸꓼ ꓗꓪ ꓕꓱ ꓡꓰ ꓙꓳˍ ꓥ ꓟꓲ ꓢꓲ ꓒꓽ ꓬꓰ-ꓢꓴ ꓡꓱꓽ ꓜꓴ ꓗꓪ ꓠꓬ ꓛꓲꓽ ꓡꓰꓳ ꓫꓵꓽ ꓥ ꓟꓲ ꓟꓽ ꓙꓳ꓾ ꓪꓴꓽ ꓔꓳ ꓥ ꓟꓲ ꓟꓽ ꓙꓳ꓾ ꓢꓯꓸ ꓬꓲꓼ ꓡꓳ꓿ ꓟꓲ ꓠꓯ ꓗꓪ ꓮ ꓡꓲ ꓓꓴ ꓓꓽ ꓟ ꓕꓲ ꓟ ꓥ ꓡꓳ꓿ ꓕꓱ ꓡꓱ ꓫꓵꓽ ꓟꓲ ꓠꓯ ꓗꓪ ꓢꓯꓸ ꓬꓲꓼ ꓡ ꓢꓴ ꓮꓽ ꓟ ꓥ ꓟꓲ ꓟꓽ ꓙꓳ ꓐꓷ꓿ ꓟꓲ ꓠꓯ ꓗꓪ ꓙꓲ ꓠꓲꓹ ꓦ ꓥ ꓠꓯꓸꓼ ꓗꓪ ꓥ ꓟꓲ ꓢꓲ ꓒꓽ ꓬꓰ-ꓢꓴ ꓮ ꓡꓲ ꓐꓰ ꓢꓯꓸ ꓬꓲꓼ ꓡ ꓢꓲ ꓣꓳ ꓔꓯ ꓚꓱꓹ ꓙ ꓠꓹ ꓟ ꓙꓽ ꓖꓶˍ ꓟ ꓕꓲ ꓟ ꓥ ꓟꓲ ꓟꓽ ꓙꓳ ꓐꓷ꓿ ꓖꓳ ꓟ ꓪꓴꓸ ꓠꓬꓲ ꓠꓲ ꓠꓬꓲꓸ ꓠꓬꓲ ꓣꓳ ꓙꓲ ꓔꓬ ꓟ ꓢꓲ ꓒꓽ ꓬꓰ-ꓢꓴ ꓠꓬ ꓫꓵꓻˍ ꓟ ꓔꓯ ꓧꓪꓸ ꓡꓰ ꓢꓲ ꓢꓯꓸ ꓬꓲꓼ ꓡ ꓟ ꓢꓲ ꓒꓽ ꓥ ꓡꓳ꓿ ꓟꓲ ꓠꓯ ꓗꓪ ꓟ ꓙꓲ ꓠꓲꓹ ꓠꓯꓸꓼ ꓗꓪ ꓟꓽ ꓓ ꓟꓬꓱ ꓓꓳꓽ ꓙꓳˍ ꓟ ꓪꓽ ꓠꓬꓲˍ ꓟ ꓙꓲ ꓠꓲꓹ ꓥ ꓡꓳ ꓐꓯˍ ꓟ ꓢꓷꓸ ꓡꓰ ꓓꓴ ꓓꓽ ꓟ ꓕꓲ ꓟ ꓥ ꓪ꓿ ꓖꓳ ꓡꓱ ꓢꓲ ꓠꓬꓲ ꓬꓳ-ꓦ ꓕꓶ 20 ꓕꓱ 1 ꓝꓲꓸ ꓗꓪ ꓐꓰ 9 ꓝꓲꓸ ꓗꓪ ꓛꓳꓽ ꓠꓬꓲ ꓠꓬ ꓟ-ꓖ-ꓓ-ꓡꓲ ꓟ-ꓡꓲ ꓢꓲ-ꓟꓴ ꓒꓲ-ꓕꓱˍ ꓐꓰ ꓠꓱꓸ ꓐꓯꓼ ꓢꓲ ꓒꓽ ꓬꓰ-ꓢꓴ ꓠꓲꓹ ꓠꓵˍ ꓟ ꓕꓲ ꓣꓳ ꓠꓬ ꓬꓲ ꓪꓴꓸ ꓕꓲ ꓫꓵꓽ ꓠꓽ ꓟ ꓠꓽ ꓕꓲ ꓠꓬꓲ ꓕꓯ ꓡꓲꓽ ꓜꓴ ꓗꓪ ꓙꓽ ꓡꓳ꓿ ꓬꓲ ꓪꓴꓸ ꓕꓲ ꓫꓵꓽ ꓠꓽ ꓟ ꓠꓽ ꓕꓲ ꓠꓬꓲ ꓐꓯˍ ꓟ ꓠꓬ ꓠꓬꓲꓸ ꓠꓬꓲ ꓣꓳꓽ ꓣꓱꓽ ꓔꓬ ꓟ ꓢꓲ ꓒꓽ ꓦꓬꓼ ꓠꓬꓲ ꓔꓯ ꓐꓯ ꓠꓲꓹ ꓫꓵˍ ꓟ ꓥ ꓡꓳ꓿ ꓮ ꓡꓲꓳ ꓐꓯ ꓠꓬ ꓠꓬꓲꓸ ꓠꓬꓲ ꓣꓳꓽ ꓢꓲ ꓒꓽ ꓦꓬꓼ ꓠꓬꓲ ꓠꓬ ꓮꓽ ꓠꓴ ꓔꓯ ꓬꓲ-ꓢꓷ-ꓡꓰ ꓐꓴ ꓜꓱꓽˍ ꓟ ꓦꓬꓼ ꓠꓬꓲ ꓔꓯ ꓛꓳꓽ ꓠꓬꓲ ꓠꓬ ꓠꓽ ꓕꓲ ꓠꓬꓲ ꓗꓪ ꓥ ꓡꓳ꓿ ꓢꓲ ꓒꓽ ꓬꓰ-ꓢꓴ ꓠꓲꓹ ꓠꓵ ꓢꓴ ꓖꓳ ꓕꓲ ꓣꓳ ꓠꓬ ꓗꓸ ꓕꓲ ꓛꓲꓳ꓿ ꓖꓳ ꓡꓱ ꓢꓲ ꓠꓬꓲ ꓬꓲ ꓡꓱꓽ ꓜꓴ ꓘꓴꓽ ꓗꓪ ꓛꓳꓽ ꓠꓬꓲ ꓠꓬ ꓢꓲ ꓒꓽ ꓬꓰ-ꓢꓴ ꓟꓳꓻ ꓔꓯ ꓟꓽ ꓟꓳꓻ꓿ ꓖꓳ ꓡꓱ ꓢꓲ ꓠꓬꓲ ꓝꓲ ꓓꓴ ꓒꓲ-ꓕꓱ ꓔꓯ ꓡꓳꓸ꓿ ꓝꓲ ꓓꓴ ꓒꓲ-ꓕꓱ ꓛꓲ ꓡ ꓠꓬ ꓡꓱꓽ ꓜꓴ ꓘꓴꓽ ꓗꓪ ꓓꓵꓽ ꓡꓰ ꓠꓬ ꓬꓲ ꓪꓴꓸ ꓓꓵ ꓗꓪ ꓡꓲ ꓗꓷˍ ꓟ ꓟꓶ ꓛꓬ ꓠꓬ ꓪꓰ ꓜꓲ ꓟꓶ ꓐꓲ ꓕꓲ ꓪꓺꓼ ꓟꓽ ꓓ ꓟ ꓔꓯ ꓬꓲ ꓪꓽ ꓡꓳꓸ ꓟꓳˍ ꓡꓳ꓿ ꓢꓲ ꓒꓽ ꓬꓰ-ꓢꓴ ꓠꓬ ꓫꓵꓻˍ ꓟ ꓗꓪ ꓐꓰ ꓢꓯꓸ ꓬꓲꓼ ꓡꓰꓳ꓿ ꓬꓲ ꓠꓬ ꓟꓲ ꓠꓯ ꓞꓳ ꓤ ꓝꓴꓲ ꓔꓯ ꓣꓴ ꓗꓷ ꓠꓹ ꓟ꓾ ꓟꓲ ꓠꓯ ꓞꓳ ꓤ ꓔꓯ ꓚꓱꓹ ꓙ ꓠꓹ ꓟ꓾ ꓔꓲ ꓓꓴ ꓮꓸ ꓣꓳˍ ꓡꓰ ꓐꓰ ꓣꓳꓽ ꓐꓲ ꓶ ꓫꓵꓻ ꓙ ꓗꓷꓳ꓿ ꓪꓴ-ꓢ ꓬꓲ ꓮꓸ ꓣꓳ ꓤ ꓠꓬ ꓣꓳ ꓐꓲ ꓶ ꓐꓹ ꓐ ꓪꓴ-ꓢ ꓠꓯꓸꓼ ꓗꓪ ꓔꓲ ꓖꓶ ꓗꓷꓳ꓿ ꓖꓳ ꓡꓱ ꓢꓲ ꓠꓬꓲ ꓡꓱꓼ ꓜꓴ ꓘꓴꓽ ꓗꓪ ꓢ ꓦꓬꓼ ꓔꓬ ꓗꓸ ꓠꓬ ꓝꓮꓲ ꓢꓯꓸ ꓬꓲꓼ ꓡ ꓟ ꓥ ꓡꓳ꓿ ꓢꓲ ꓒꓽ ꓬꓰ-ꓢꓴ ꓢꓯꓸ ꓬꓲꓼ ꓡ ꓟ ꓕꓱ ꓟ ꓠꓬ ꓣꓳꓽ ꓔꓯ ꓢꓯꓼ ꓪꓽ ꓓꓽ ꓟ ꓖꓶˍ ꓟ ꓥ ꓡꓳ꓿ ꓣꓳꓽ ꓥꓯꓼ ꓟꓰ ꓕꓲ ꓠꓬꓲ ꓙꓳˍ ꓕꓯ ꓬꓲ ꓮ ꓡꓲ ꓐꓰ ꓝꓮꓲ ꓢꓯꓸ ꓬꓲꓼ ꓡ ꓓꓴ ꓥꓳ꓿ ꓖꓳ ꓡꓱ ꓢꓲ ꓠꓬꓲ ꓬꓲ ꓮ ꓐꓲ ꓕꓲ ꓪꓺꓼ ꓔꓬ ꓟꓶ ꓠꓹ ꓟ ꓟꓴꓽ ꓗꓪ ꓗꓪꓽ ꓗꓪ ꓧꓳꓽ ꓔꓯꓹ ꓙꓵ ꓡ ꓓꓴ ꓥꓳ ꓐꓯˍ ꓟ ꓔꓯ ꓣꓳꓽ ꓔꓯ ꓢꓷꓸ ꓡꓰ ꓝꓲˍ ꓟ ꓥ ꓡꓳ꓿ ꓠꓬꓲꓸ ꓠꓬꓲ ꓢꓯꓸ ꓬꓲꓼ ꓡ ꓟ ꓢꓲ ꓒꓽ ꓐꓰ ꓕꓲ ꓪꓺꓼ ꓗꓸ ꓛꓲ ꓔꓬ ꓓꓴ ꓬꓰ ꓡꓯ꓿ ꓢꓲꓽ ꓫꓬ ꓕꓳ ꓶ ꓝꓲꓸ ꓝꓲ ꓓꓴ ꓕꓶ 10 ꓕꓱ 34 ꓝꓲꓸ 37 ꓝꓲꓸ ꓗꓪ ꓐꓰ 43 ꓝꓲꓸ ꓗꓪ ꓛꓲ꓾ ꓗꓳ-ꓡꓳ-ꓫꓲ 3 ꓕꓱ 1 ꓝꓲꓸ ꓗꓪ ꓐꓰ 4 ꓝꓲꓸ꓾ ꓬꓳ-ꓦ ꓕꓶ 20 ꓕꓱ 1 ꓝꓲꓸ ꓗꓪ ꓐꓰ 9 ꓝꓲꓸ꓿